ꓟꓲ ꓠꓯ ꓕꓱ ꓟ ꓗꓪ ꓟ-ꓔ ꓠꓲꓹ ꓫꓸ ꓟꓬ ꓫꓸ ꓟ ꓠꓬ ꓮ ꓡꓲ ꓫꓵꓽ ꓥ ꓡ꓿ ꓠꓬꓲꓸ ꓠꓬꓲ ꓟ ꓢꓲꓽ ꓫꓸ ꓕꓳ ꓶ ꓥ ꓟ ꓡꓴꓽ ꓘꓹ ꓕꓳ ꓶ 19 ꓕꓴ 41 ꓝꓲ ꓗꓪ ꓐꓰ 44 ꓝꓲ ꓗꓪ ꓢꓲ ꓒꓽ ꓬꓰ-ꓢꓴ ꓠꓬ ꓡꓳ ꓒꓱ ꓔꓯ ꓟꓳꓻ ꓡꓰ ꓕꓯ ꓥꓪ ꓡꓳ ꓐꓰ ꓐꓯ ꓔ ꓡꓳ꓿ ꓙꓱ-ꓣꓴ-ꓢ-ꓡꓱ ꓡꓳ ꓒꓱ ꓗꓪ ꓔꓬ ꓟ ꓞꓳ ꓤ ꓐꓴ ꓬꓲꓻ ꓔꓬ ꓟ ꓔꓯ ꓟꓽ ꓠꓲꓹ ꓒꓴ ꓟꓽ ꓪꓴ ꓠꓬꓲ ꓥꓪ ꓟꓽ ꓥ ꓡꓳ꓿ ꓬꓲꓻ ꓪꓽ ꓐꓴ ꓠꓬ ꓪꓴ-ꓢ ꓐꓯ ꓘꓶ ꓑ ꓙꓽˍ ꓟꓲ ꓟꓽ ꓙꓵ꓿ ꓐꓹ ꓐ ꓪꓴ-ꓢ ꓠꓲꓹ ꓡꓶꓽ ꓔꓯ ꓟꓲ ꓟꓽ ꓞꓳ ꓞꓳ꓿ ꓬꓲ ꓪꓽ ꓬꓲꓻ ꓠꓲꓹ ꓫꓵˍ ꓟ ꓔꓯ ꓡꓰ ꓬꓲꓻ ꓔꓬ ꓡꓳ꓿ ꓗꓸ ꓠꓯ ꓕꓯ ꓢꓲ ꓒꓽ ꓬꓰ-ꓢꓴ ꓔꓯ ꓥ ꓟꓲ ꓟꓳꓻ ꓟꓽ ꓟꓵ ꓬꓲꓻ ꓢꓲ ꓠꓬꓲ ꓬꓲꓻ ꓔꓯ ꓡꓯꓼ ꓐꓳ ꓔꓶꓸ ꓓꓴ ꓗꓪ ꓕꓯ ꓔꓶꓸ ꓗꓷ ꓢꓲ ꓢꓰꓼ ꓗꓷ ꓟ ꓔꓯ ꓢꓷꓸˍ ꓟ ꓪꓴꓽ ꓠꓬꓲ ꓢꓲ ꓒꓽ ꓬꓰ-ꓢꓴ ꓥꓪ ꓟ ꓥ ꓡꓳ꓿ ꓑ ꓫꓬꓼ ꓐꓴ ꓚꓴꓸ ꓬꓰˍ ꓟ ꓑꓶꓸ ꓓꓴ ꓬꓰ-ꓢꓴ ꓠꓲꓹ ꓟ ꓫꓸ ꓟ ꓥ ꓡꓳ꓿ ꓕꓲ ꓗꓸ ꓕꓲ ꓧꓪ ꓣꓳ ꓐꓴ ꓥ ꓟꓲ ꓬꓲ ꓪꓽ ꓡꓰ ꓐꓰ ꓗꓹ ꓡꓳ꓿ ꓣꓳ ꓐꓱ ꓶ ꓪꓴ-ꓢ ꓡꓰ ꓚ ꓗꓷ ꓔ ꓟ ꓔꓯ ꓟꓳꓻ ꓠꓹ ꓟ ꓣꓳ ꓟꓬ ꓢꓶꓽ ꓔꓯ ꓚꓵꓸ ꓗꓷ ꓟ ꓣꓳ ꓔꓯ ꓟꓬ ꓛꓴꓼ ꓗꓷ ꓡꓰ ꓝꓲˍ ꓟ ꓣꓳ ꓓꓴꓽ ꓙꓽ ꓚꓱꓹ ꓐꓰ ꓣꓳ ꓠꓲꓹ ꓫꓸ ꓓꓴ ꓙꓳ ꓓꓴ ꓪꓴꓸ ꓠꓬꓲ ꓣꓳ ꓠꓬ ꓟꓬ ꓢꓶꓽ ꓟꓽ ꓟꓳꓸ ꓢꓴˍ ꓡꓰ ꓐꓰ ꓗꓷ ꓡꓰꓳ꓿ ꓟꓬ ꓛꓴꓼˍ ꓡꓰ ꓐꓰ ꓗꓷ ꓡꓰꓳ꓿ ꓖꓳ ꓡꓱ ꓠꓬꓲ ꓚꓵ ꓢꓴ ꓢꓲ ꓤ ꓥ ꓟ ꓣꓳ ꓐꓴ ꓠꓬ ꓪꓴ-ꓢ ꓐꓯ ꓘꓶ ꓔꓯ ꓠ ꓡꓳꓸ ꓠꓹ ꓟ ꓠꓲꓹ ꓡꓶꓽ ꓙꓳˍ ꓡ ꓐꓯ ꓟ ꓔꓯ ꓓꓴꓽ ꓙꓽ ꓠꓬꓲ ꓡꓯ꓿ ꓚꓵ ꓢꓴ ꓢꓲ ꓤ ꓥ ꓟ ꓣꓳ ꓐꓴ ꓠꓬ ꓶꓼ ꓓꓳ ꓫꓴꓹ ꓓꓳ ꓐꓯ ꓟ ꓠꓬ ꓢꓲ ꓒꓽ ꓬꓰ-ꓢꓴ ꓬꓲ ꓢꓯꓸ ꓔꓬ ꓟ ꓫꓬꓻ ꓟ ꓐꓰ ꓢꓯꓸ ꓬꓲꓼ ꓡ ꓟ ꓕꓱ ꓟ ꓮꓽ ꓙꓵ ꓔꓯ ꓐꓯ ꓔ ꓟ ꓔꓯ ꓣꓳ ꓐꓴ ꓞꓲ ꓔ ꓠ ꓗꓹ ꓡꓳ꓿ ꓕꓱ ꓟ ꓠꓬ ꓠꓱꓸ ꓐꓯ ꓙꓵꓻ ꓠꓲꓹ ꓔꓯ ꓟꓳꓼ ꓒꓶꓻ ꓔ ꓟ ꓙꓵꓻ ꓠꓲꓹ ꓒꓶꓻ ꓘꓶꓽ ꓟꓽ ꓥ꓿ ꓕꓱ ꓟ ꓠꓬ ꓪꓴ-ꓢ ꓐꓯ ꓘꓶ ꓥ ꓡꓳ꓿ ꓚꓳ ꓚ ꓟ ꓐꓯ ꓘꓶ ꓗꓪ ꓐꓰ ꓡꓰ ꓮꓽ ꓟ ꓥ ꓟꓲ ꓔꓱꓹ ꓚꓵˍ ꓟ ꓢꓲ ꓡꓲ ꓟ ꓐꓰ ꓪꓴ-ꓢ ꓐꓰ ꓬꓲ ꓠꓱ ꓠꓲꓹ ꓔꓯ ꓢꓷ ꓪ ꓟꓽ ꓥ ꓡꓳ꓿